ꓧꓪ ꓧꓪ ꓠꓬꓲ ꓠꓬꓲ ꓛꓳꓽ ꓠꓬꓲ ꓟꓶ ꓘꓶꓽ ꓗꓪ ꓓꓵꓽ ꓗꓪ ꓢꓲ ꓙ ꓟꓳ ꓙ ꓠꓹ ꓟ ꓙꓽ ꓖꓶ ꓖꓶ ꓢꓴ ꓪꓴ-ꓢ ꓥ ꓠꓬ ꓙꓲ ꓓꓴ ꓟ ꓔꓯ ꓐꓱ ꓖꓶ ꓢꓴ ꓟꓸ ꓒ ꓕꓱ ꓕꓲ ꓙꓲ ꓗꓪ ꓜꓲꓼ ꓛꓲ ꓡ ꓢꓴ ꓮꓽ ꓙꓵ ꓢꓴ ꓔꓯ ꓓꓵꓽ ꓗꓪ ꓐꓰ ꓫꓸ ꓟꓳ ꓐꓯ ꓢꓲ ꓠꓲ ꓕꓱ ꓡꓱ ꓮꓽ ꓙꓵ ꓪꓴꓸ ꓗꓪ ꓕꓱ ꓡꓱ ꓞꓳ ꓒꓴˍ ꓥꓳ꓿ ꓥ ꓪ ꓥ ꓮ ꓒꓴ ꓪꓴꓽ ꓡꓲ ꓢꓯꓸ ꓐꓯ ꓖꓶ ꓓꓻ ꓥꓳ ꓥ꓿ ꓮ ꓒꓴ ꓐꓯ ꓖꓶ ꓓꓻ ꓟꓽ ꓓ ꓟꓽ ꓢ ꓟꓸ ꓒ ꓖꓶ ꓟꓽ ꓐꓯ ꓖꓶ ꓓꓻ ꓥꓳ ꓥ꓿ ꓟꓲꓽ ꓙ ꓟꓽ ꓐꓯ ꓖꓶ ꓓꓻ ꓥꓳ꓿ ꓟꓸ ꓟꓲ ꓝꓲ ꓡꓯ ꓝꓲ ꓓꓴ ꓕꓳ ꓶ 9 ꓕꓱ 15 ꓝꓲꓸ ꓗꓪ ꓖꓳ ꓡꓱ ꓥ ꓟꓲ ꓢꓲ ꓒꓽ ꓡꓰ ꓬꓲ ꓔꓯ ꓠꓴ ꓙꓰ ꓮ ꓡꓲꓳ ꓐꓯ ꓠꓬ ꓬꓲ ꓠꓽ ꓞꓳ ꓫꓵꓽ ꓐꓴˍ ꓐꓰ ꓪ ꓔꓲ ꓐꓴˍ ꓐꓰ ꓬꓲ-ꓢꓷ-ꓡꓰ ꓡ ꓞꓳ ꓟꓲꓽ ꓙꓬ ꓗꓪ ꓥꓪ ꓟꓬꓱ ꓚ ꓟꓸ ꓖꓶ ꓢꓴ ꓬꓰ ꓠꓹ ꓟ ꓥꓪ ꓡꓰ ꓢꓲ ꓔ ꓟ ꓡꓴ ꓥ ꓡꓳ꓿ ꓟꓸ ꓟꓲ ꓕꓲ ꓞꓲꓼ ꓝꓲꓸ ꓗꓪ ꓕꓱ ꓡꓱ ꓐꓯ ꓔ꓿ ꓖꓳ ꓡꓱ ꓟꓸ ꓟꓲ ꓕꓱ ꓕꓲ ꓝꓲꓸ ꓟ ꓠꓬ ꓢꓲ ꓒꓽ ꓬꓰ-ꓢꓴ ꓬꓲ ꓚꓲ ꓛꓬ ꓡꓰ ꓬꓲ ꓟꓬꓱꓽ ꓗꓪ ꓬꓲ ꓶꓼ ꓓꓳ ꓫꓱꓹ ꓓꓳ ꓟꓬꓱꓽ ꓗꓪ ꓣꓱꓽ ꓙ ꓢꓴ ꓬꓲ ꓝꓲ ꓠꓹ ꓟ ꓝꓲ ꓓꓴ ꓒꓳ-ꓡꓳ ꓡꓰ ꓕꓱ ꓡꓱ ꓢꓲ ꓠꓹ ꓟ ꓙꓽ ꓖꓶˍ ꓟ ꓕꓲ ꓔꓳ ꓥ ꓐꓷ꓿ ꓖꓳ ꓡꓱ ꓕꓱ ꓕꓲ ꓙꓵꓹ ꓗꓪ ꓕꓱ ꓕꓲ ꓙꓵꓹ ꓕꓱ ꓗꓪ ꓕꓱ ꓕꓲ ꓝꓲꓸ ꓗꓪ ꓐꓰ ꓵ ꓟꓶˍ ꓟ ꓡꓰ ꓐꓰ ꓕꓱ ꓗꓪ ꓬꓲ ꓟꓶ ꓕꓲ ꓘꓶꓽ ꓗꓪ ꓐꓯ ꓔ ꓟ ꓥ꓿ ꓢꓲ ꓔ ꓟ ꓡꓴ ꓐꓯˍ ꓟ ꓕꓲ ꓘꓶꓽ ꓗꓪ ꓙꓳ ꓢꓲ ꓔ ꓢꓴ ꓐꓴ ꓟꓬꓱꓽ ꓐꓯˍ ꓟ ꓟꓸ ꓟꓲ ꓬꓲ ꓕꓲ ꓟꓳꓼ ꓣꓳ ꓢꓲ ꓠꓬꓲ ꓠꓬꓲꓸ ꓟꓲ ꓟꓶ ꓘꓶꓽ ꓗꓪ ꓕꓱ ꓡꓱ ꓫꓸ ꓕꓱ ꓢꓲ ꓙ ꓟꓶ ꓙ ꓢꓲ ꓠꓬꓲ ꓣꓳ ꓕꓲ ꓡꓰ ꓢꓯꓼ ꓪꓽ ꓣꓳ ꓠꓹ ꓟ ꓓꓳ ꓙ ꓡꓯꓽ ꓘꓳ ꓠꓲꓹ ꓫꓵˍ ꓡꓳ꓿ ꓖꓳ ꓠꓬꓲ ꓢꓲ ꓔ ꓢꓴ ꓐꓴ ꓟꓬꓱꓽ ꓐꓯˍ ꓟ ꓗꓪ ꓙꓳ ꓣꓳ ꓠꓬꓲ ꓢ ꓘꓶꓽ ꓕꓱ ꓡꓱ ꓓꓳ ꓙ ꓠꓬ ꓕꓯ ꓕꓱ ꓗꓪ ꓬꓲ ꓪꓴꓸ ꓕꓲ ꓘꓶꓽ ꓠꓬ ꓟꓯꓼ ꓤ ꓟꓬꓱꓽ ꓕꓲ ꓟ ꓥ ꓡꓳ ꓐꓯ ꓢꓲ ꓠꓲ ꓕꓱ ꓡꓱ ꓐꓯ ꓠꓲꓹ ꓛꓲˍ꓿ ꓖꓳ ꓡꓱ ꓠꓬꓲ ꓟꓯꓼ ꓤ ꓐꓯ ꓕꓯ ꓠꓬ ꓥ ꓠꓬꓲꓸ ꓠꓬꓲ ꓣꓳ ꓧꓪꓽ ꓖꓳ ꓓꓱ ꓕꓲ ꓒꓳꓹ ꓗꓪ ꓣꓳ ꓟꓬ ꓢꓲ ꓡꓰ ꓡꓳꓸ ꓟꓳˍ ꓟ ꓕꓲ ꓒꓳꓹ ꓗꓪ ꓟꓯꓼ ꓤ ꓐꓴ ꓠꓬ ꓥ ꓕꓯ ꓤ ꓢꓴ ꓔꓯ ꓗꓽ ꓔ ꓢꓴ ꓥ ꓛꓴꓽ ꓙꓳ ꓢꓴ ꓔꓯ ꓓꓶꓽ ꓡꓯꓽ ꓘꓳ ꓢꓴ ꓥ ꓠꓬꓲ ꓘꓴꓽ ꓢꓴ ꓔꓯ ꓗꓽ ꓢꓴ ꓕꓱ ꓡꓱ ꓮꓽ ꓟꓬꓹ ꓫꓬꓼ ꓮꓽ ꓟꓬꓹ ꓒꓳꓹ ꓗꓪ ꓔꓯ ꓪꓽ ꓟꓲ ꓐꓬꓱꓼ ꓘꓶꓽ ꓕꓱ ꓡꓱ ꓙꓳˍ ꓟ ꓔꓯ ꓕꓱ ꓡꓱ ꓡꓳꓸ ꓟꓳˍ ꓟ ꓕꓱ ꓡꓱ ꓣꓳ ꓢꓷꓸ ꓔ ꓟ ꓥꓳ꓿ ꓝꓮꓲ ꓡꓰ ꓟꓽ ꓞꓲ ꓟꓯꓼ ꓤ ꓕꓱ ꓕꓲ ꓐꓴ ꓟ ꓠꓯ ꓥ ꓬꓲ ꓪꓽ ꓔꓯ ꓙꓲ-ꓢꓴ ꓢꓲꓽ ꓒ ꓙꓳˍ ꓟ ꓡꓰ ꓐꓰ ꓢꓲꓽ ꓒ ꓐꓴ ꓡꓰ ꓬꓲꓻ ꓝꓲˍ ꓟ ꓟꓬꓱꓽ ꓔꓯ ꓬꓲ ꓪꓽ ꓕꓱ ꓡꓱ ꓛꓳ ꓢꓲ ꓠꓲ ꓕꓱ ꓡꓱ ꓬꓰˍ ꓟ ꓔꓯ ꓕꓱ ꓡꓱ ꓣꓳ ꓢꓷꓸ ꓔ ꓟ ꓥꓳ꓿ ꓖꓳ ꓡꓱ ꓕꓱ ꓗꓪ ꓔꓱꓹ ꓠꓬ ꓕꓯ ꓟꓲ ꓠꓯ ꓗꓪ ꓟ ꓢꓲꓽ ꓒ ꓐꓴ ꓠꓬ ꓕꓯꓽ ꓢꓲ ꓗꓪ ꓪ ꓔꓲ ꓣꓱꓽ ꓢꓴ ꓐꓴ ꓥ ꓢꓲꓽ ꓒ ꓣꓱꓽ ꓢꓴ ꓐꓴ ꓬꓲ ꓧꓪꓸ ꓒ ꓣꓱꓽ ꓢꓴ ꓐꓴ ꓠꓲꓹ ꓟ ꓙꓲˍ ꓠꓬ ꓙꓲˍ ꓪ ꓡꓰ꓾ ꓠꓲꓹ ꓟ ꓟꓽ ꓙꓲˍ ꓠꓬ ꓟꓽ ꓙꓲˍ ꓪ ꓡꓰ꓿ ꓟꓲ ꓠꓯ ꓟꓯꓼ ꓤ ꓐꓴ ꓠꓬ ꓬꓲ ꓪꓽ ꓬꓰ ꓓꓳ ꓡ ꓟ ꓟꓬꓱꓽ ꓕꓲ ꓡꓰ ꓙꓳˍ ꓟ ꓥꓳ ꓥ꓿ ꓕꓱ ꓕꓲ ꓝꓲꓸ ꓗꓪ ꓣꓳ ꓡꓳꓸ ꓟꓳˍ ꓟ ꓡꓰ ꓐꓰ ꓖꓳ ꓣꓳ ꓒ ꓕꓯ ꓗꓪ ꓟ ꓗꓴꓷꓼ ꓫꓵꓽ ꓐꓴ ꓔꓯ ꓔꓱꓹ ꓠꓬꓹ ꓕꓯ ꓥꓪ ꓟꓲ ꓣꓳ ꓕꓱ ꓡꓰ ꓮꓽ ꓘꓶꓸ ꓢꓲ ꓪꓽ ꓓꓽ ꓟ ꓥ ꓪ꓿ ꓖꓳ ꓠꓲꓹ ꓕꓱ ꓟ ꓥꓪ ꓕꓱ ꓟ ꓠꓬ ꓥ ꓟꓲ ꓠꓯ ꓗꓪ ꓟ ꓟꓯꓼ ꓤ꓿ ꓖꓳ ꓠꓲꓹ ꓕꓱ ꓗꓪ ꓟꓯꓼ ꓤ ꓐꓯ ꓕꓯ ꓠꓬ ꓣꓳ ꓕꓲ ꓣꓳ ꓡꓰ ꓕꓲ ꓣꓳ ꓡꓰ ꓣꓳ ꓮꓸ ꓫꓵ ꓟꓯꓼ ꓤ ꓥ ꓡ꓿ ꓕꓱ ꓗꓪ ꓬꓰ-ꓩꓴ-ꓢꓳ ꓕꓳ ꓶ 6 ꓕꓱ 12 ꓝꓲꓸ ꓗꓪ ꓐꓯ ꓕꓯ ꓠꓬ ꓥ ꓣꓳ ꓠꓬ ꓥ ꓥꓶˍ ꓟ ꓦ ꓜꓲ ꓪꓴꓸ ꓓꓴ ꓣꓱꓽ ꓢꓴ ꓐꓴˍ ꓐꓰ ꓥ ꓟꓴꓽ ꓗꓪ ꓟ ꓙꓳˍ ꓟ ꓙꓵꓽ ꓢꓴ ꓐꓴ ꓔꓯ ꓓꓶꓽ ꓡꓯꓽ ꓘꓳ ꓔꓬ ꓟ ꓥ ꓙꓵꓽ ꓢꓴ ꓬꓲ ꓟꓯꓼ ꓤ ꓐꓴ ꓥ ꓡꓳ ꓐꓯ ꓠꓴ ꓟ ꓣꓳ ꓔꓯ ꓟꓸ ꓟꓲ ꓕꓲ ꓕꓲ ꓝꓲꓸ ꓗꓪ ꓐꓰ ꓕꓱ ꓡꓱ ꓟꓳꓸ ꓖꓶ ꓔ ꓡꓳ꓿ ꓖꓳ ꓠꓬꓲ ꓣꓳ ꓡꓰ ꓠꓬꓲ ꓣꓳ ꓕꓱ ꓗꓪ ꓔꓬ ꓢꓴ ꓐꓴ ꓡꓰ ꓙꓲ-ꓢꓴ ꓐꓱ ꓶ ꓣꓳ ꓟꓯꓼ ꓬꓰ ꓥꓳ ꓐꓯ ꓠꓬ ꓣꓳ ꓙꓲ-ꓢꓴ ꓐꓱ ꓶ ꓮ ꓡꓲ ꓢꓯꓼ ꓕꓴ ꓠ ꓗꓹ꓿ ꓕꓱ ꓗꓪ 2 ꓕꓲ-ꓟꓳ-ꓕꓲ-ꓣꓳ ꓕꓳ ꓶ 2 ꓕꓱ 3 ꓝꓲꓸ 4 ꓝꓲꓸ ꓗꓪ ꓔꓬ ꓠꓬ ꓕꓯ ꓠꓬ ꓥ ꓬꓰ-ꓢꓴ ꓬꓲ ꓦ ꓡꓱ ꓐꓳˍ ꓟ ꓟꓯꓼ ꓤ ꓐꓴ ꓡꓰ ꓐꓰ ꓬꓰ ꓢꓲ ꓠꓬꓲ ꓥ ꓢꓲ ꓒꓽ ꓬꓲ ꓠꓲꓹ ꓒꓴˍ ꓟ ꓔꓯ ꓥ ꓬꓲ ꓐꓲ ꓡꓲ ꓝꓲ ꓠꓹ ꓟ ꓣꓳ ꓟꓯꓼ ꓶꓻ ꓣꓳ ꓙꓳˍ ꓟ ꓔꓯ ꓕꓱ ꓗꓪ ꓟꓸ ꓟꓲ ꓝꓲꓸ ꓗꓪ ꓐꓰ ꓕꓱ ꓡꓱ ꓟꓳꓸ ꓖꓶ ꓔ ꓡꓳ꓿ ꓝꓮꓲ ꓕꓲ ꓡꓰ ꓕꓳ ꓶ 9 ꓕꓱ 24 ꓝꓲꓸ ꓗꓪ ꓐꓰ 27 ꓝꓲꓸ ꓗꓪ ꓔꓱꓹ ꓠꓬ ꓕꓯ ꓥ ꓟꓲ ꓕꓱ ꓡꓱ ꓕꓲ ꓘꓶꓽ ꓐꓯ ꓔ ꓥ꓿ ꓖꓳ ꓗꓪ ꓠꓬ ꓠꓬꓲꓸ ꓠꓬꓲ ꓣꓳ ꓙꓲ-ꓢꓴ ꓟꓯꓼ ꓤ ꓣꓱꓽ ꓢꓴ ꓐꓴ ꓠꓬ ꓔꓶ ꓙꓱꓽ ꓙꓳ ꓙꓳˍ ꓡꓰ ꓥ ꓦ ꓗꓪ ꓟ ꓟꓯꓼ ꓔꓯ ꓣꓱꓽ ꓠꓬ ꓓꓶꓽ ꓡꓯꓽ ꓘꓳ ꓔꓬ ꓢꓴ ꓙꓲ-ꓢꓴ ꓬꓲ ꓟꓯꓼ ꓤ ꓐꓴ ꓥꓳ ꓐꓯ ꓔ ꓡꓳ꓿ ꓖꓳ ꓡꓱ ꓠꓬꓲ ꓕꓱ ꓗꓪ ꓣꓳ ꓙꓲ-ꓢꓴ ꓟꓯꓼ ꓤ ꓥꓳ ꓐꓯ ꓐꓯ ꓠꓬ ꓔꓶ ꓙꓱꓽ ꓙꓳ ꓙꓳˍ ꓡꓰ ꓓꓶꓽ ꓡꓯꓽ ꓘꓳ ꓠ ꓗꓹ ꓟ ꓔꓯ ꓣꓳ ꓔꓯ ꓓꓵꓽ ꓟꓳꓸ ꓓꓳ ꓔꓶ ꓙꓱꓽ ꓟꓽ ꓙꓳ ꓥꓳ ꓐꓯ ꓠꓬ ꓥ ꓣꓳ ꓠꓬ ꓮꓽ ꓔꓳ ꓬꓲ ꓖꓳꓽ ꓗꓪ ꓓꓶꓽ ꓡꓯꓽ ꓘꓳ ꓢꓴ ꓥ ꓙꓲ-ꓢꓴ ꓐꓱ ꓶ ꓟꓽ ꓒꓬꓱꓼ ꓡ꓾ ꓙꓲ-ꓢꓴ ꓐꓱ ꓶ ꓠꓲꓹ ꓒꓴˍ ꓟ ꓟꓯꓼ ꓤ ꓒꓬꓱꓼ ꓡ ꓟꓽ ꓓ ꓟ ꓔꓯ ꓕꓱ ꓗꓪ ꓟꓳꓸ ꓖꓶ ꓓ ꓡꓳ꓿ ꓖꓳ ꓠꓬꓲ ꓙꓲ-ꓢꓴ ꓐꓱ ꓶ ꓣꓳ ꓓꓶꓽ ꓡꓯꓽ ꓘꓳˍ ꓥꓳ ꓐꓯ ꓠꓬ ꓥ ꓣꓳ ꓔꓯ ꓫꓵꓽ ꓡꓰ ꓔꓯ ꓫꓵꓽ ꓥ ꓐꓯ ꓖꓴ ꓟꓽ ꓓ꓿ ꓖꓳ ꓠꓬꓲ ꓕꓲ ꓠꓬꓲ ꓫꓵꓽ ꓤ ꓐꓯ ꓗꓹ ꓥꓳ ꓐꓯ ꓠꓬ ꓠꓬꓲꓸ ꓠꓬꓲ ꓪꓴ-ꓢ ꓔꓯ ꓥ ꓠꓯꓼ ꓠꓯꓼ ꓟꓶꓼ ꓘꓶꓼ ꓣꓳ ꓐ ꓡ ꓟ ꓔꓯ ꓐꓳ ꓪꓴ-ꓢ ꓔꓯ ꓪꓽ ꓘꓴˍ ꓟ ꓔꓯ ꓟ ꓥ ꓟꓲ ꓥ ꓣꓳ ꓙꓲ-ꓢꓴ ꓐꓱ ꓶ ꓥ ꓟ ꓦ ꓜꓴ ꓔꓯ ꓓꓶꓽ ꓡꓯꓽ ꓘꓳˍ ꓟ ꓕꓲ ꓫꓵꓽ ꓥ ꓪ꓿ ꓝꓮꓲ ꓪꓴ-ꓢ ꓔꓯ ꓫꓱꓸ ꓖꓶˍ ꓟ ꓕꓱ ꓡꓱ ꓫꓵꓽ ꓮꓽ ꓙꓵ ꓥ ꓟꓲ ꓥ ꓙꓲ-ꓢꓴ ꓐꓱ ꓶ ꓥ ꓟ ꓦ ꓜꓴ ꓠꓲꓽ ꓜꓴ ꓐꓴ ꓔꓯ ꓣꓳ ꓓꓶꓽ ꓡꓯꓽ ꓘꓳˍ ꓟ ꓕꓱ ꓡꓱ ꓟꓲ ꓕꓱ ꓡꓱ ꓙꓳˍ ꓟ ꓔꓯ ꓡꓳꓸ ꓟꓳꓻ ꓓꓻˍ ꓡꓳ꓿ ꓕꓲ ꓟ ꓪꓴꓸ ꓕꓲ ꓘꓶꓽ ꓝꓮꓲ ꓠꓬꓲ ꓘꓶꓽ ꓕꓲ ꓘꓶꓽ ꓗꓪ ꓠꓬ ꓓꓳꓽ ꓦ ꓢꓴ꓿ ꓕꓲ ꓗꓪ ꓓꓳꓽ ꓦ ꓢꓴ ꓐꓯ ꓕꓯ ꓠꓬ ꓥ ꓮ ꓟꓶ ꓟ ꓠꓬꓲꓸ ꓠꓬꓲ ꓣꓳ ꓕꓲ ꓜꓶꓻ ꓗꓪ ꓛꓲ ꓡ ꓕꓯ ꓠꓬ ꓥ ꓡꓯꓼ ꓠꓬꓲ ꓕꓲ ꓖꓬ ꓩ ꓡꓰ ꓮꓽ ꓢꓳꓸ ꓡꓰ ꓙꓳ ꓔꓳꓼ ꓛꓲ ꓪ ꓥ꓿ ꓖꓳ ꓡꓱ ꓶ ꓮꓽ ꓠꓱ ꓦꓬꓼ ꓠꓬꓲ ꓕꓱ ꓡꓱ ꓟꓽ ꓥ ꓐꓷ ꓥ꓿ ꓮꓽ ꓠꓱ ꓦꓬꓼ ꓟ ꓦꓬꓼ ꓠꓬꓲ ꓗꓪ ꓓꓳꓽ ꓦ ꓢꓴ ꓐꓯ ꓕꓯ ꓠꓬ ꓣꓳ ꓑ ꓙꓽ ꓝꓳˍ ꓟ ꓡꓰ ꓐꓰ ꓣꓳ ꓢꓷꓸ ꓔ ꓟ ꓡꓰ ꓐꓰ ꓥ꓿ ꓮꓽ ꓘꓶꓸ ꓢꓯꓼ ꓙꓳ ꓢꓴ ꓮꓽ ꓘꓶꓸ ꓔꓷꓹ ꓪꓽ ꓠꓬꓲ ꓢꓴ ꓕꓱ ꓡꓱ ꓫꓵꓽ ꓔꓯ ꓣꓱꓽ ꓢꓲ ꓠꓬꓲ ꓥ꓿ ꓓꓳꓽ ꓕꓲ ꓟ ꓔꓯ ꓥ꓾ ꓥ ꓠꓬ ꓡꓳ ꓒꓱ ꓕꓲ ꓟ ꓗꓪ ꓐꓰ ꓗꓳꓸ ꓕꓲ ꓟ ꓗꓪ ꓥ ꓠꓬ ꓢꓲꓽ ꓒ ꓕꓱ ꓕꓲ ꓣꓳ ꓐꓰ ꓖꓳ ꓕꓲ ꓣꓳ ꓔꓯ ꓥ ꓓꓳꓽ ꓦ ꓙꓰ ꓠ ꓙꓳˍ ꓕꓯ ꓕꓱ ꓡꓱ ꓫꓵꓽ ꓔꓯ ꓥ ꓣꓱꓽ ꓢꓲ ꓠꓬꓲ ꓓꓳꓽ ꓦ ꓟ ꓟꓬꓱꓽ ꓥ ꓟꓲ ꓠꓯ ꓕꓲ ꓒꓳꓹ ꓗꓪ ꓕꓱ ꓡꓱ ꓬꓰ ꓗꓳꓸ ꓡ ꓟ ꓔꓯ ꓕꓱ ꓡꓱ ꓣꓳ ꓢꓷꓸˍ ꓟ ꓥꓳ꓿ ꓖꓳ ꓡꓱ ꓠꓬꓲ ꓕꓱ ꓗꓪ ꓣꓳ ꓓꓳꓽ ꓦ ꓢꓴ ꓐꓯ ꓕꓯ ꓠꓬ ꓣꓳ ꓦ ꓕꓲ ꓒꓳꓹ ꓗꓪ ꓡꓰ ꓣꓳ ꓮꓸ ꓫꓵ ꓓꓳꓽ ꓦ ꓢꓴ ꓥ ꓡ꓿ ꓕꓱ ꓗꓪ ꓥ ꓣꓳ ꓮ ꓕꓯ ꓕꓯ ꓐꓯ ꓔꓬ ꓟ ꓬꓳ-ꓠ ꓕꓳ ꓗꓪ ꓔꓱꓹ ꓠꓬꓲ ꓕꓯ ꓥ ꓟꓲ ꓥ ꓪꓴ-ꓢ ꓡꓰ ꓬꓳ-ꓠ ꓔꓯ ꓝꓲ ꓢꓲ ꓠꓬꓲ ꓥ ꓬꓲ ꓔꓬ ꓖꓳ ꓗꓪ ꓐꓰ ꓮꓽ ꓘꓶꓸ ꓶꓼ ꓙ ꓗꓹ ꓟ ꓠꓲꓹ ꓡꓳ ꓒꓱ ꓗꓪ ꓙꓰ ꓢꓲ ꓠꓬꓲ ꓥ ꓕꓱ ꓡꓱ ꓓꓳꓽ ꓕꓲ ꓟ ꓦ ꓖꓶ ꓙꓰ ꓠꓹ ꓟ ꓬꓳ-ꓠ ꓔꓯ ꓪꓴ-ꓢ ꓡꓰ ꓕꓱ ꓡꓱ ꓝꓲˍ ꓟ ꓟꓬꓱꓽ ꓥ ꓟꓲ ꓕꓲ ꓙꓳˍ ꓟ ꓔꓯ ꓕꓲ ꓡꓳꓸ ꓟꓳ ꓡꓳ꓿ ꓢꓲ ꓫꓬ ꓔꓳ ꓗꓪ ꓕꓱ ꓟ ꓥ ꓟꓲ ꓥ ꓓꓳꓽ ꓦ ꓢꓴ ꓥꓪ ꓠꓬꓲ ꓓꓳꓽ ꓔꓯ ꓙꓰ ꓠꓹ ꓟ ꓥ ꓖꓶ ꓢꓴ ꓠꓬ ꓪꓴ-ꓢ꓿ ꓕꓱ ꓫꓵ ꓗꓪ ꓓꓳꓽ ꓔꓯ ꓦ ꓙꓰ ꓢꓴ ꓠꓬ ꓥ ꓬꓳ-ꓠ꓿ ꓝꓮꓲ ꓓꓳꓽ ꓔꓯ ꓘꓳ ꓣꓴ ꓢꓴ ꓠꓬ ꓮꓽ ꓟ ꓥ ꓡ ꓠꓲꓹ ꓠꓵ ꓪꓰ ꓡꓳ ꓒꓱ ꓢꓴ ꓕꓱ ꓡꓱ ꓙꓳˍ ꓟ ꓔꓯ ꓕꓲ ꓡꓳꓸ ꓟꓳ ꓡꓳ꓿ ꓕꓱ ꓗꓪ ꓝꓲ ꓓꓴ ꓕꓳ ꓶ 13 ꓕꓱ 32 ꓝꓲ ꓗꓪ ꓔꓱꓹ ꓠꓬꓲ ꓕꓯ ꓥ ꓥꓪ ꓠꓴꓽ ꓠꓬ ꓣꓳ ꓒꓴꓽ ꓒ ꓐꓴ ꓔꓯ ꓙ ꓟꓳ ꓔ ꓟ ꓶꓻ ꓓꓳ ꓫꓱꓹ ꓓꓳ ꓟꓸ ꓟꓲ ꓥ ꓕꓱ ꓟ ꓠꓴ ꓪꓽ ꓔꓯ ꓚ ꓟꓸ ꓖꓶˍ ꓟ ꓥ ꓡꓳ꓿ ꓕꓱ ꓗꓪ ꓡꓰ ꓐꓯˍ ꓥ ꓶꓻ ꓓꓳ ꓫꓱꓹ ꓓꓳ ꓟꓸ ꓟꓲ ꓖꓳ ꓡꓱ ꓶꓻ ꓓꓳ ꓫꓱꓹ ꓓꓳ ꓕꓱ ꓟ ꓠꓬ ꓥ ꓬꓰ-ꓢꓴ ꓙꓲ-ꓢꓴ ꓟꓸ ꓟꓲ ꓬꓰ-ꓢꓴ ꓙꓲ-ꓢꓴ ꓚ ꓟꓲ ꓗꓹ ꓛꓲˍ ꓟ ꓓꓳ ꓕꓱ ꓟ ꓮꓽ ꓙꓵ ꓠꓬ ꓥ ꓠꓬꓲꓸ ꓠꓬꓲ ꓣꓳ ꓔꓯ ꓥ ꓚꓰꓹ ꓞꓹ ꓟ ꓓꓳꓽ ꓥ ꓟ ꓔꓯ ꓣꓳ ꓕꓱ ꓡꓱ ꓢꓷꓸ ꓔ ꓡꓳ꓿ ꓔꓱ ꓗꓪ ꓖꓳ ꓠꓬꓲ ꓕꓱ ꓡꓱ ꓝꓲꓸ ꓗꓪ ꓐꓰ ꓔꓱ ꓥ ꓓꓳꓽ ꓕꓱ ꓟ ꓠꓬ ꓥ 50 ꓠꓬꓲ ꓟ ꓑꓮꓲ ꓗꓪ ꓐꓰ ꓪꓴꓸ ꓔꓴ ꓢꓲ ꓠꓬꓲ ꓥ ꓥ ꓠꓬ ꓙꓲ-ꓣꓴ-ꓢ-ꓡꓱ ꓗꓪ ꓐꓰ ꓪꓴꓸ ꓔꓴ ꓢꓲ ꓠꓬꓲ ꓟꓲ ꓠꓯ ꓑꓶꓸ ꓗꓪ ꓛꓲ ꓓꓳꓽ ꓙꓲ ꓟ ꓚ ꓒꓬꓱ ꓙꓰ ꓠꓹ ꓟ ꓟꓲ ꓑꓶꓸ ꓥ ꓟꓲ ꓠꓯ ꓞꓳ ꓤ ꓔꓯ ꓕꓱ ꓡꓱ ꓚꓰꓹ ꓤ ꓐꓷ꓿ ꓔꓱ ꓗꓪ ꓗꓳ-ꓡꓳ-ꓫꓲ ꓕꓳ ꓶ 1 ꓕꓱ 23 ꓝꓲꓸ ꓗꓪ ꓔꓱꓹ ꓠꓬꓲ ꓕꓲ ꓥ ꓟꓲ ꓔꓱ ꓗꓪ ꓒꓳ-ꓡꓳ ꓡꓰ ꓐꓯ ꓔ ꓥ꓿ ꓮꓽ ꓙꓵ ꓠꓬ ꓟꓽ ꓵ ꓠꓬ ꓪ ꓬꓲ ꓟꓶ ꓕꓲ ꓝꓲꓸ ꓟ ꓬꓲ ꓟꓶ ꓕꓲ ꓒꓱ ꓟ ꓵ ꓩꓴ ꓡ ꓠꓬꓲ ꓪꓴ-ꓢ ꓡꓰ ꓒꓳ-ꓡꓳ ꓥꓪ ꓔꓯ ꓶꓻ ꓓꓳ ꓫꓱꓹ ꓓꓳ ꓟꓬꓱꓽ ꓕꓱ ꓟ ꓗꓪ ꓣꓱꓽ ꓙ ꓢꓴ ꓬꓲꓼ ꓝꓲˍ ꓡꓳ꓿ ꓥ ꓡꓳ ꓥ꓿ ꓖꓳ ꓡꓱ ꓠꓬꓲ ꓥ ꓪꓴ-ꓢ ꓬꓲ ꓶꓻ ꓓꓳ ꓫꓱꓹ ꓓꓳ ꓟꓬꓱꓽ ꓕꓱ ꓟ ꓔꓯ ꓣꓳ ꓚ ꓒꓬꓱ ꓙꓰˍ ꓟ ꓗꓪ ꓔꓱꓹ ꓠꓬ ꓕꓯ ꓮ ꓟꓶ ꓣꓳ ꓦꓬꓼ ꓠꓬꓲ ꓗꓪ ꓛꓲ ꓡ ꓕꓯ ꓠꓬ ꓥ ꓕꓱ ꓡꓱ ꓮꓽ ꓟꓬꓹ ꓫꓵꓽ ꓮꓽ ꓟꓬꓹ ꓒꓳꓹ ꓗꓪ ꓐꓰ ꓥ ꓕꓱ ꓡꓱ ꓬꓰ ꓔꓬ ꓟ ꓣꓳ ꓚ ꓒꓬꓱ ꓔꓬ ꓟ ꓓꓳꓽ ꓔꓬ ꓟ ꓦ ꓔꓬ ꓟ ꓟꓬꓱꓽ ꓬꓲ ꓔꓯ ꓬꓲ ꓔꓬ ꓟ ꓓꓰꓽ ꓡꓳꓸ ꓟ ꓡꓳ ꓥ꓿ ꓩꓴ ꓗꓪ ꓚꓳ ꓕꓱ ꓢꓲ ꓠꓬꓲ ꓥ ꓓꓳꓽ ꓦ ꓟꓬꓱꓽ ꓬꓰ ꓟ ꓥ ꓠꓬ ꓕꓳ ꓶ ꓡꓯꓼ ꓫꓴ ꓗꓪ ꓚꓳ ꓐꓳ ꓢꓲ ꓠꓬꓲ ꓓꓳꓽ ꓔꓬ ꓟ ꓔꓯ ꓦ ꓟꓬꓱꓽ ꓬꓰ ꓟ꓿ ꓖꓳ ꓡꓱ ꓕꓱ ꓟ ꓠꓯꓸꓼ ꓗꓪ ꓮꓽ ꓙꓵ ꓟ ꓠꓯꓸꓼ ꓗꓪ ꓔꓱꓹ ꓠꓬ ꓕꓯ ꓥ ꓮꓽ ꓢꓳ ꓠꓬꓲ ꓗꓪ ꓓꓳꓽ ꓦ ꓢꓴ ꓥ ꓟꓲ ꓠꓯ ꓗꓪ ꓟ ꓓꓳꓽ ꓦ ꓢꓴ ꓮꓽ ꓠꓱ ꓟ ꓦꓬꓼ ꓠꓬꓲ ꓗꓪ ꓓꓳꓽ ꓦ ꓢꓴ ꓬꓰ ꓟ ꓟꓬꓱꓽ ꓕꓱ ꓕꓲ ꓟꓽ ꓟ ꓠꓬ ꓟꓬꓽ ꓠꓬꓲ ꓣꓳ ꓚꓬ ꓟ ꓔꓯ ꓟꓬꓽ ꓠꓬꓲ ꓕꓳ ꓕꓲ ꓡꓰ ꓟ ꓔꓯ ꓣꓳ ꓕꓲ ꓡꓰ ꓡꓳꓸ ꓟꓳ ꓪ ꓓꓻ ꓡꓳ꓿ ꓮ ꓡꓲ ꓐꓯ ꓠꓲꓹ ꓫꓵ ꓐꓯ ꓠꓲ ꓥ ꓥ ꓠꓬꓲꓸ ꓠꓬꓲ ꓮꓽ ꓢꓳ ꓐꓯ ꓗꓷ ꓟ ꓡꓰ ꓐꓰ ꓓꓳꓽ ꓦ ꓟꓬꓱꓽ ꓬꓰ ꓓꓳꓽ ꓥ ꓗꓹ ꓛꓲ ꓟ ꓓꓳꓽ ꓕꓲ ꓟ ꓚ ꓟꓬꓱꓽ ꓬꓰ ꓟ ꓕꓲ ꓟ ꓗꓪ ꓔꓱꓹ ꓠꓬ ꓕꓯ ꓥ ꓓꓳꓽ ꓦ ꓢꓴ ꓡꓰ ꓥ ꓠꓬ ꓶꓼ ꓓꓳ ꓫꓱꓹ ꓓꓳ ꓚ ꓢꓴ ꓡꓰ ꓕꓱ ꓡꓱ ꓚ ꓩꓴ ꓬꓰ ꓔꓯ ꓖꓼ ꓡꓰ ꓟꓽ ꓖꓴ ꓬꓰ ꓥ꓿ ꓶꓼ ꓓꓳ ꓫꓱꓹ ꓓꓳ ꓡꓰ ꓚ ꓛꓲ ꓬꓰ ꓟ ꓟꓴꓽ ꓗꓪ ꓥ ꓑ ꓙꓽ ꓢꓴ ꓐꓴ ꓙꓵꓻ ꓢꓲ ꓠꓬꓲ ꓘꓳ ꓣꓴ ꓗꓷ ꓕꓯ ꓡꓰ ꓥ꓿ ꓘꓳ ꓣꓴ ꓗꓷ ꓕꓯ ꓢꓲ ꓡꓰ ꓥ ꓶꓼ ꓓꓳ ꓫꓱꓹ ꓓꓳ ꓚ ꓟ ꓟꓬꓱꓽ ꓕꓱ ꓟ ꓬꓲꓻ ꓐꓲ ꓡꓰ ꓟ ꓔꓯ ꓕꓱ ꓡꓱ ꓡꓳꓸ ꓟꓳ ꓡꓳ꓿ ꓕꓱ ꓡꓱ ꓚ ꓗꓷ ꓢꓲ ꓠꓽ ꓗꓷ ꓥ ꓘꓳ ꓣꓴ ꓡ ꓟ ꓟꓽ ꓙꓳ꓾ ꓓꓳꓽ ꓙ ꓒꓳꓹ ꓬꓲꓼ ꓡ ꓟ ꓟꓬꓱꓽ ꓟꓽ ꓙꓳ ꓐ ꓠꓬ ꓬꓲꓻ ꓐꓲ ꓡꓰ ꓟ ꓟꓽ ꓙꓳ꓿ ꓖꓳ ꓡꓱ ꓬꓲꓻ ꓖꓴ ꓡꓰ ꓡꓳ ꓐꓯ ꓟ ꓠꓬ ꓟꓽ ꓥ ꓥ꓿ ꓶꓼ ꓓꓳ ꓫꓱꓹ ꓓꓳ ꓚ ꓟ ꓖꓳ ꓕꓲ ꓝꓲ ꓗꓪ ꓥ ꓠꓯ ꓮꓸ ꓫꓵ ꓦ ꓡꓱ ꓠ ꓗꓹ ꓢꓴ ꓕꓲ ꓣꓳ ꓔꓯ ꓥ ꓘꓶꓸ ꓖꓶ ꓬꓰ ꓟ ꓟꓬꓱꓽ ꓬꓰ ꓟ ꓗꓪ ꓥ ꓡ ꓞꓳ ꓖꓳ ꓕꓲ ꓣꓳ ꓔꓯ ꓘꓶꓸ ꓖꓶ ꓢꓴ ꓟꓸ ꓒ ꓡꓰ ꓥ ꓘꓶꓸ ꓖꓶ ꓖꓳ ꓕꓲ ꓠꓬꓲ ꓗꓪ ꓐꓰ ꓬꓲ ꓘꓳ ꓑ ꓙꓽ ꓟꓶ ꓡꓰ ꓕꓯ ꓥ ꓙꓵꓻ ꓢꓲ ꓘꓳ ꓣꓴ ꓢꓲ ꓓꓳꓽ ꓙ ꓒꓳꓹ ꓬꓲꓼ ꓡ ꓖꓳ ꓕꓲ ꓠꓬꓲ ꓠꓬ ꓟꓬꓱꓽ ꓕꓱ ꓟ ꓬꓲꓻ ꓐꓲ ꓡꓰ ꓥꓳ ꓐꓯ ꓠꓲꓹ ꓫꓵ ꓟ ꓥ ꓪ꓿ ꓢ ꓘꓶꓽ ꓕꓲ ꓘꓶꓽ ꓗꓪ ꓢ ꓘꓶꓽ ꓕꓲ ꓘꓶꓽ ꓗꓪ ꓐꓯ ꓠꓲꓹ ꓫꓵ ꓟ ꓠꓬ ꓥ ꓢꓲ ꓔ ꓢꓴ ꓐꓴ ꓟꓬꓱꓽ ꓠꓬ ꓡꓳꓸ ꓢꓴ ꓐꓴ ꓟꓬꓱꓽ ꓥ ꓡꓳ ꓐꓯ ꓠꓲꓹ ꓫꓵ꓿ ꓕꓱ ꓗꓪ ꓡꓳꓸ ꓢꓴ ꓐꓯ ꓕꓯ ꓠꓬ ꓥ ꓔꓱꓹ ꓠꓬꓲ ꓙ ꓟ ꓟꓲ ꓡꓳꓸ ꓢꓴ ꓟ ꓟꓬꓱꓽ ꓥꓳ꓿ ꓥ ꓠꓬ ꓗꓪꓽ ꓫꓵ ꓟ ꓟꓬꓱꓽ ꓥ ꓟꓲ ꓡꓳꓸ ꓢꓴ ꓟꓬꓱꓽ ꓥꓳ꓿ ꓝꓮꓲ ꓬꓲꓻ ꓙ ꓔ ꓙ ꓟ ꓟꓬꓱꓽ ꓮꓽ ꓙꓵ ꓥ ꓟꓲ ꓡꓳꓸ ꓢꓴ ꓟꓬꓱꓽ ꓡꓳꓸ ꓟ ꓟꓬꓱꓽ ꓥ ꓡꓳ ꓕꓱ ꓡꓱ ꓐꓯ ꓠꓲꓹ ꓫꓵ꓿ ꓕꓱ ꓗꓪ ꓥ ꓣꓳ ꓠꓬꓲꓸ ꓠꓬꓲ ꓟꓲ ꓠꓯ ꓗꓪ ꓐꓯ ꓓꓯ ꓥ ꓗꓴꓷꓼ ꓕꓲ ꓟ ꓘꓴꓽ ꓠꓯꓸꓼ ꓗꓪ ꓔꓬ ꓟ ꓑ ꓫꓬꓼ ꓐꓴ ꓢꓲ ꓡꓲ ꓗꓹ ꓛꓲ ꓛꓲ ꓞꓳ ꓙꓳ ꓦꓬꓼ ꓠꓬꓲ ꓗꓳꓸ ꓟ ꓠꓬ ꓥ ꓗꓴꓷꓼ ꓔꓯ ꓙꓵꓽ ꓢꓴ ꓗꓪꓽ ꓢꓴ ꓐꓴ ꓥ ꓢꓲ ꓒꓽ ꓪ ꓔꓲ ꓐꓴ ꓥ ꓙꓲˍ ꓟ ꓗꓴꓷꓼ ꓠꓯꓸꓼ ꓗꓪ ꓔꓬ ꓢꓴ ꓠꓬ ꓢꓲ ꓡꓲ ꓗꓹ ꓛꓲˍ ꓟ ꓦꓬꓼ ꓠꓬꓲ ꓗꓳꓸ ꓟ ꓔꓯ ꓕꓱ ꓡꓱ ꓣꓳ ꓟꓲ ꓠꓯ ꓗꓴꓷꓼ ꓫꓵꓽ ꓪꓴꓻ ꓗꓪ ꓔꓱꓹ ꓠꓬ ꓕꓯ ꓕꓱ ꓡꓱ ꓣꓳ ꓢꓷꓸˍ ꓟ ꓥꓳ꓿ ꓖꓳ ꓠꓬꓲ ꓣꓳ ꓠꓬꓲꓸ ꓠꓬꓲ ꓪꓴ-ꓢ ꓤ ꓠꓱ ꓐꓴ ꓡꓰ ꓠꓬꓲꓸ ꓠꓬꓲ ꓣꓳ ꓕꓲ ꓣꓳ ꓕꓲ ꓣꓳ ꓠꓬ ꓙꓲ-ꓢꓴ ꓢꓲ ꓤ ꓮꓽ ꓙꓵ ꓠꓬ ꓥ ꓪꓴ-ꓢ ꓗꓴꓷꓼ ꓠꓯꓸꓼ ꓗꓪ ꓔꓬ ꓢꓴ ꓥ ꓪꓴ-ꓢ ꓤ ꓠꓱ ꓐꓴ ꓥ ꓪ꓿ ꓔꓱ ꓗꓪ ꓦꯤ-ꓐꓬꓱ ꓕꓳ ꓶ 13 ꓕꓱ 20 ꓝꓲꓸ ꓗꓪ ꓔꓱꓹ ꓠꓬꓲ ꓕꓯ ꓥ ꓔꓱ ꓗꓪ ꓮ ꓣꓳ ꓡꓳꓹ ꓒ ꓓꓽ ꓟ ꓬꓰ-ꓢꓴ ꓙꓲ-ꓢꓴ ꓥ ꓝꓮꓲ ꓢꓲ ꓤ ꓐꓴ ꓠꓬ ꓦ ꓗꓪ ꓟ ꓮ ꓣꓳ ꓤ ꓥ ꓡꓳ ꓐꓯ ꓡꓰ ꓣꓱꓽ ꓔꓯ ꓕꓱ ꓡꓱ ꓟꓳꓸ ꓖꓶ ꓔ ꓡꓳ꓿ ꓝꓮꓲ ꓬꓳ-ꓦ ꓕꓳ ꓶ 10 ꓕꓱ 11 ꓝꓲꓸ ꓗꓪ ꓔꓱꓹ ꓠꓬꓲ ꓕꓯ ꓠꓬ ꓥꓪ ꓠꓽ ꓙꓲˍ ꓟ ꓥ ꓮ ꓣꓳ ꓡꓳꓹ ꓒ ꓥꓳ꓿ ꓙꓲˍ ꓟ ꓮ ꓣꓳ ꓡꓳꓹ ꓒ ꓠꓬ ꓥ ꓬꓲ ꓮ ꓣꓳ ꓐꓱ ꓶ ꓢꓯꓼ ꓟꓬ ꓖꓶ ꓢꓯꓼ ꓬꓲ ꓢꓯꓸ ꓚꓵ ꓢꓯꓼ ꓟꓬ ꓟꓲ ꓖꓶ ꓗꓷ ꓐ ꓡ ꓡꓳ ꓐꓯ ꓠꓲ ꓬꓳ-ꓦ ꓕꓳ ꓶ ꓗꓪ ꓣꓳ ꓔꓯ ꓕꓱ ꓡꓱ ꓟꓳꓸ ꓖꓶ ꓔ꓿ ꓖꓳ ꓡꓱ ꓠꓬ ꓮ ꓣꓳ ꓠꓬ ꓠꓬꓲ ꓠꓬꓲ ꓣꓳ ꓮꓽ ꓙꓵ ꓢꓴ ꓥ ꓙꓲ-ꓢꓴ ꓢꓲ ꓤ ꓮꓽ ꓙꓵ ꓢꓴ ꓐꓴ ꓥꓳ꓿ ꓙꓲˍ ꓟ ꓮ ꓣꓳ ꓡꓳꓹ ꓒ ꓠꓬ ꓥ ꓠꓬ ꓙꓲˍ ꓟ ꓥ ꓮ ꓣꓳ ꓡꓳꓹ ꓒ ꓓꓽ ꓟ ꓠꓬ ꓥ ꓣꓳ ꓢꓲ ꓒꓽ ꓬꓰ-ꓢꓴ ꓙꓲ-ꓢꓴ ꓥꓳ ꓐꓯ ꓠꓴ ꓪꓽ ꓣꓳ ꓔꓲ ꓣꓳ ꓢꓷ ꓪ ꓓꓻ ꓡꓳ꓿ ꓝꓮꓲ ꓡꓰ ꓟꓽ ꓞꓲ ꓥ ꓙꓲ ꓗꓪ ꓬꓳ-ꓦ ꓕꓳ ꓶ 21 ꓕꓱ ꓟ 15 ꓝꓲꓸ ꓗꓪ ꓐꓰ 17 ꓝꓲꓸ ꓗꓪ ꓔꓱꓹ ꓠꓬꓲ ꓕꓯ ꓠꓬ ꓮ ꓡꓲ ꓐꓯ ꓔ ꓡꓳ ꓐꓯ ꓠꓬ ꓥ ꓬꓰ-ꓢꓴ ꓡꓰ ꓒꓲ-ꓕꓱ ꓔꓯ ꓥꓪ ꓮ ꓣꓳ ꓐꓴ ꓔꓯ ꓡꓳꓸ ꓙ ꓥ ꓥꓪ ꓮ ꓣꓳ ꓜꓴ ꓐꓴ ꓔꓯ ꓬꓲ ꓙ ꓚ ꓖꓶ ꓐꓯ ꓓꓴ ꓟ ꓥ ꓟꓲ ꓐꓶꓽ ꓘꓶ ꓕꓲ ꓗꓪ ꓛꓲ ꓡ ꓪ꓿ ꓬꓲ ꓪꓴꓸ ꓵ ꓗꓷ ꓟ ꓗꓪ ꓠꓬꓲ ꓥ ꓮ ꓣꓳ ꓡꓳꓸ ꓒ ꓓꓽ ꓟ ꓠꓬ ꓣꓳ ꓬꓰ-ꓢꓴ ꓙꓲ-ꓢꓴ ꓥ ꓟ ꓡꓰ ꓐꓰ ꓕꓲ ꓗꓪ ꓝꓮꓲ ꓥ ꓮꓽ ꓢꓳ ꓵ ꓗꓷ ꓟ ꓗꓪ ꓛꓲ ꓕꓯ ꓠꓬ ꓥ ꓮ ꓣꓳ ꓡꓳꓸ ꓟꓬꓱꓽ ꓕꓱ ꓟ ꓥ ꓟꓲ ꓠꓬꓲꓸ ꓠꓬꓲ ꓣꓳ ꓕꓲ ꓣꓳ ꓔꓯ ꓕꓲ ꓣꓳ ꓔꓯ ꓛꓲ ꓡ ꓪ꓿ ꓟꓲꓽ ꓐꓲ ꓘꓶꓽ ꓕꓲ ꓟ ꓣꓳ ꓓꓯꓽ ꓢꓲ ꓗꓪ ꓥ ꓬꓰ-ꓢꓴ ꓡꓰ ꓚꓰꓹ ꓩꓴ ꓡ ꓪ ꓥ꓿ ꓮꓽ ꓢꓳ ꓬꓲ ꓪꓴꓸ ꓗꓪ ꓐꓯ ꓠꓯꓼ ꓔ ꓟ ꓗꓪ ꓐꓯ ꓟꓽ ꓛꓲ ꓐ ꓥ ꓕꓲ ꓗꓪ ꓢꓲ ꓔ ꓢꓴ ꓐꓯ ꓠꓬ ꓥ ꓬꓰ-ꓢꓴ ꓡꓰ ꓢꓲ ꓔ ꓢꓴ ꓬꓲ ꓟꓲꓽ ꓗꓪ ꓣꓱꓽ ꓙ ꓠꓹ ꓟ ꓬꓲ ꓔ ꓢꓴ ꓥꓳ ꓥ꓿ ꓖꓳ ꓡꓱ ꓡ ꓐꓯ ꓥ ꓟꓲ ꓕꓲ ꓗꓪ ꓣꓳ ꓔꓱꓹ ꓠꓬ ꓕꓯ ꓠꓬ ꓥ ꓠꓬꓲꓸ ꓠꓬꓲ ꓟꓬꓱꓽ ꓕꓲ ꓟ ꓠꓬ ꓢꓲ ꓔ ꓢꓴ ꓐꓴˍ ꓡꓰ ꓥ ꓟꓬꓱꓽ ꓕꓲ ꓟ ꓚꓰꓹ ꓓꓳ ꓫꓵꓽ ꓟꓽ ꓥ꓿ ꓣꓳ ꓙꓲ-ꓢꓴ ꓢꓲ ꓤ ꓮꓽ ꓙꓵ ꓩꓴ ꓔꓯ ꓥ ꓚꓰꓹ ꓞꓹ ꓟ ꓟꓬꓱꓽ ꓥ ꓡꓳ ꓐꓯ ꓠꓴ ꓕꓱ ꓡꓱ ꓐꓯ ꓠꓲꓹ ꓫꓵˍ ꓡꓳ꓿ ꓖꓳ ꓡꓱ ꓕꓲ ꓗꓪ ꓡꓳꓸ ꓢꓴ ꓐꓴ ꓟꓬꓱꓽ ꓬꓰˍ ꓟ ꓕꓱ ꓕꓲ ꓗꓪ ꓔꓱꓹ ꓠꓬ ꓕꓯ ꓠꓬ ꓥ ꓙꓲ-ꓣꓴ ꓓꓴˍ ꓟꓲ ꓙꓲ-ꓣꓴ ꓓꓴ ꓙꓳˍ ꓟ ꓟꓬꓱꓽ ꓕꓲ ꓫꓵꓽ ꓥ ꓟꓲ ꓥ ꓐꓷ ꓥ꓿ ꓮꓽ ꓢꓳ ꓮ ꓡꓲ ꓐꓯ ꓔ ꓬꓰ-ꓢꓴ ꓡꓰ ꓐꓯˍ ꓟ ꓗꓪ ꓥ ꓬꓲ ꓚꓲ ꓛꓬ ꓮ ꓣꓳ ꓐꓴ ꓐꓱ ꓬꓲ ꓚꓲ ꓛꓬ ꓢꓯꓼ ꓟꓬ ꓟꓲ ꓖꓶ ꓗꓷ ꓗꓪ ꓛꓲ ꓥ ꓬꓲ ꓮ ꓣꓳ ꓐꓴ ꓔꓯ ꓡꓳꓸ ꓙ ꓐ ꓡ ꓡꓳ꓿ ꓕꓱ ꓗꓪ ꓔꓱꓹ ꓠꓬ ꓕꓯ ꓥ ꓢꓯꓼ ꓟꓬ ꓙꓲ-ꓣꓴ ꓓꓴ ꓗꓪ ꓛꓲ ꓡꓳꓸ ꓙ ꓟ ꓟꓬꓱꓽ ꓗꓪ ꓠꓬ ꓕꓱ ꓡꓱ ꓗꓹ ꓫꓵꓽ ꓙꓳˍ ꓐꓷ꓿ ꓖꓳ ꓡꓱ ꓠꓬꓲ ꓡꓳꓸ ꓟ ꓟꓬꓱꓽ ꓬꓰˍ ꓟ ꓕꓱ ꓟ ꓗꓪ ꓠꓬ ꓥ ꓣꓳ ꓠꓬ ꓮ ꓕꓯꓽ ꓟꓲ ꓧꓪꓸ ꓛꓲꓽ ꓐꓰ ꓔꓬ ꓢꓲ ꓠꓬꓲ ꓬꓰ ꓠ ꓔ ꓟ ꓟꓬꓱꓽ ꓥ ꓜꓽ ꓟꓳ ꓬꓲ ꓜꓲꓼ ꓐꓰ ꓜꓽ ꓟꓳ ꓢꓲ ꓠꓬꓲ ꓥ ꓡꓳꓸ ꓙ ꓟ ꓟꓬꓱꓽ ꓗꓪ ꓕꓱ ꓡꓱ ꓢꓯꓼ ꓕꓴ ꓠ ꓗꓹ ꓟ ꓟꓬꓱꓽ ꓕꓱ ꓡꓱ ꓙꓳˍ ꓟ ꓔꓯ ꓣꓳ ꓕꓱ ꓡꓱ ꓢꓷ ꓪ ꓓꓻˍ ꓡꓳ꓿ ꓖꓳ ꓠꓲ ꓠꓲꓹ ꓟꓽ ꓘꓶꓽ ꓗꓪ ꓥ ꓣꓳ ꓮꓽ ꓢꓳ ꓥ ꓢꓲ ꓔ ꓢꓲ ꓐꓴ ꓟꓬꓱꓽ ꓐꓯ ꓢꓲ ꓠꓲ ꓐꓯ ꓗꓷ ꓟ ꓢ ꓘꓶꓽ ꓕꓲ ꓗꓪ ꓔꓱꓹ ꓠꓬꓹ ꓕꓯ ꓠꓬ ꓥ ꓐꓯ ꓗꓷ ꓟ ꓗꓪ ꓣꓳ ꓣꓳ ꓕꓲ ꓘꓪ ꓔꓱꓹ ꓠꓬꓹ ꓕꓯ ꓠꓬ ꓕꓲ ꓗꓪ ꓠꓴ ꓠꓬ ꓥ ꓠꓬ ꓥꓪ ꓠꓬ ꓥ ꓟꓯꓼ ꓘꓶꓽ ꓗꓪ ꓬꓲ ꓤꓶꓼ ꓐꓰ ꓥ ꓙꓲ-ꓢꓴ ꓐꓴ ꓐꓰ ꓶ ꓓꓵꓽ ꓡꓯꓽ ꓘꓳ ꓔꓬ ꓢꓴ ꓥꓳ ꓐꓰ ꓐꓯ ꓔꓬ ꓟꓲ ꓥ ꓮꓽ ꓢꓳ ꓐꓯ ꓟ ꓡꓰ ꓐꓰ ꓥ ꓙꓳ ꓢ ꓘꓶꓽ ꓕꓲ ꓘꓶꓽ ꓗꓪ ꓡꓳꓸ ꓢꓴ ꓟꓬꓱꓽ ꓬꓰˍ ꓟ ꓗꓪ ꓥ ꓠꓴ ꓠꓬ ꓬꓲ ꓜꓶꓻ ꓐꓰ ꓧꓪꓸ ꓛꓲ ꓐꓰ ꓔꓬ ꓢꓴ ꓠꓬꓲ ꓡꓳꓸˍ ꓟ ꓟꓬꓱꓽ ꓟꓽ ꓬꓰ ꓥꓳ ꓐꓯ ꓠꓬ ꓥ ꓠꓴ ꓠꓬ ꓙꓲ-ꓢꓴ ꓐꓱ ꓶ ꓥ ꓔꓶ ꓙꓱ ꓙꓳˍ ꓡꓰ ꓟꓯꓼ ꓓꓶꓽ ꓡꓯꓽ ꓘꓳ ꓔꓬ ꓟ ꓟꓬꓱꓽ ꓬꓰ ꓔꓬ ꓢꓴ ꓟꓽ ꓥ ꓐꓯˍ ꓟ ꓔꓯ ꓣꓳ ꓕꓱ ꓡꓱ ꓢꓷ ꓪ ꓓꓻˍ ꓡꓳ꓿ ꓮꓸ ꓫꓵ ꓐꓴ ꓓꓴ ꓐꓯ ꓠꓬ ꓥ ꓡꓳꓸˍ ꓟ ꓟꓬꓱꓽ ꓗꓪ ꓣꓳ ꓬꓲ ꓜꓶꓻ ꓐꓰ ꓧꓪꓸ ꓛꓲ ꓢꓴ ꓡꓳꓸˍ ꓟ ꓟꓬꓱꓽ ꓟꓽ ꓬꓰ ꓥꓳ ꓐꓯˍ ꓠꓬ ꓥ ꓮ ꓣꓳ ꓤ ꓐꓴ ꓔꓯ ꓥ ꓬꓲ ꓡ ꓬꓲ ꓗꓳꓸ ꓡꓯꓽ ꓘꓳ ꓔꓯ ꓙꓰˍ ꓟ ꓥ ꓕꓱ ꓡꓱ ꓙꓳ ꓗꓪ ꓡꓳ꓿ ꓝꓮꓲ ꓕꓲ ꓟ ꓥ ꓠꓴ ꓠꓬ ꓓꓳꓽ ꓦ ꓟ ꓟꓬꓱꓽ ꓕꓱ ꓟ ꓗꓪ ꓥ ꓶꓼ ꓓꓳ ꓫꓱꓹ ꓓꓳ ꓚ ꓟ ꓟꓬꓱꓽ ꓕꓱ ꓟ ꓗꓪ ꓙꓲ-ꓢꓴ ꓐꓱ ꓶ ꓢꓯꓸ ꓙ ꓟꓸ ꓙ ꓟ ꓟꓬꓱꓽ ꓕꓱ ꓟ ꓗꓪ ꓠꓲꓹ ꓪꓴꓽ ꓪꓽ ꓡꓰ ꓢꓯꓼ ꓙꓳ ꓙꓳˍ ꓡꓰ ꓬꓰ ꓔꓬ ꓢꓴ ꓥ ꓚ ꓔꓬ ꓢꓴ ꓥ ꓡꓳ ꓐꓯˍ ꓟꓲ ꓮꓽ ꓢꓳ ꓐꓯˍ ꓡꓰ ꓡꓳꓸˍ ꓟ ꓟꓬꓱꓽ ꓕꓱ ꓟ ꓗꓪ ꓥ ꓬꓲ ꓜꓶꓻ ꓐꓰ ꓜꓽ ꓟꓳ ꓢꓲ ꓠꓬꓲ ꓬꓲ ꓟꓽ ꓪ ꓡꓰ ꓥꓳ ꓐꓯˍ ꓠꓬ ꓥ ꓓꓳꓽ ꓦ ꓟ ꓟꓬꓱꓽ ꓕꓱ ꓟ ꓔꓯ ꓬꓲꓻ ꓐꓲ ꓡꓰ ꓗꓪ ꓛꓲ ꓥ ꓬꓲꓻ ꓟꓽ ꓒꓬꓱꓼ ꓡ ꓟ ꓔꓯ ꓕꓱ ꓡꓱ ꓡꓳꓸ ꓟ ꓡꓳ꓿ ꓮꓸ ꓫꓵ ꓐꓴ ꓓꓴ ꓐꓯ ꓠꓬ ꓥ ꓣꓳ ꓬꓲ ꓜꓶꓻ ꓐꓰ ꓜꓽ ꓟꓳ ꓢꓲ ꓡꓳꓸˍ ꓟ ꓟꓬꓱꓽ ꓟꓽ ꓬꓰ ꓥꓳ ꓐꓯ ꓠꓬ ꓥ ꓮ ꓣꓳ ꓜꓳꓽ ꓐꓴ ꓥ ꓟꓲ ꓕꓲ ꓗ ꓕꓲ ꓖꓯ ꓧꓹ ꓬꓰˍ ꓟ ꓟꓬꓱꓽ ꓕꓱ ꓡꓱ ꓗꓷ ꓡꓰ ꓡ ꓟ ꓔꓯ ꓣꓳ ꓕꓱ ꓡꓱ ꓧꓪꓸ ꓛꓲ ꓪ ꓓꓻˍ ꓡꓳ꓿ ꓖꓳ ꓡꓱ ꓠꓬꓲ ꓥ ꓣꓳ ꓠꓬ ꓡꓳꓸˍ ꓟ ꓟꓬꓱꓽ ꓕꓱ ꓟ ꓗꓪ ꓥ ꓔꓲ ꓢꓲꓽ ꓢꓲˍ ꓡꓰ ꓬꓰ ꓢꓲ ꓠꓬꓲ ꓡꓳꓸ ꓢꓴ ꓟꓬꓱꓽ ꓔꓯ ꓣꓳ ꓬꓲ ꓢꓯꓼ ꓕꓴ ꓠ ꓗꓹ ꓟ ꓔꓯ ꓣꓳ ꓕꓱ ꓡꓱ ꓧꓪꓸ ꓛꓲ ꓔ ꓓꓴ ꓬꓰ ꓡꓯ꓿ ꓝꓮꓲ ꓥ ꓟꓬꓱꓽ ꓕꓱ ꓟ ꓔꓯ ꓠꓬ ꓥ ꓮ ꓟꓶ ꓕꓲ ꓗꓪ ꓐꓯ ꓠꓲꓹ ꓫꓵˍ ꓟ ꓠꓬ ꓬꓲ ꓔꓶ ꓥ ꓠꓬ ꓬꓲ ꓔꓳꓸ ꓥ ꓕꓱ ꓡꓱ ꓟꓽ ꓫꓱꓸ ꓡꓯꓽ ꓘꓳˍ ꓟ ꓗꓪ ꓐꓰ ꓬꓲ ꓮ ꓣꓳ ꓕꓱ ꓡꓱ ꓬꓰ ꓐ ꓡ ꓟ ꓔꓯ ꓡꓳꓸ ꓟ ꓡꓳ ꓥ꓿ ꓪꓴꓸ ꓠꓬꓲ ꓪꓴꓸ ꓕꓲ ꓟ ꓠꓬ ꓮ ꓡꓲ ꓫꓵꓽ ꓗꓪ ꓬꓰ ꓐ ꓡ ꓡ ꓥ꓿ ꓣꓳ ꓠꓬ ꓟꓯꓼ ꓤ ꓬꓰ ꓠꓹ ꓟ ꓓꓳꓽ ꓦ ꓢꓴ ꓬꓰ ꓠꓹ ꓟ ꓥ ꓠꓬ ꓡꓳꓸ ꓢꓴ ꓟꓬꓱꓽ ꓬꓰ ꓠꓹ ꓟ ꓕꓱ ꓟ ꓮꓽ ꓙꓵ ꓠꓬ ꓥ꓿ ꓣꓳ ꓚꓲ ꓛꓬ ꓔꓬ ꓖꓴ ꓥ ꓠꓬ ꓚꓲ ꓛꓬ ꓔꓬ ꓖꓴ ꓦꓲ ꓗꓪ ꓐꓰ ꓣꓳ ꓕꓱ ꓡꓱ ꓬꓰ ꓐ ꓡ꓿ ꓝꓮꓲ ꓠꓬꓲ ꓟ ꓕꓲ ꓟ ꓠꓬ ꓥ ꓘꓴ ꓜꓲ ꓞꓳ ꓘꓳꓽ ꓗꓪ ꓟꓬꓱꓽ ꓕꓲ ꓟ ꓔꓯ ꓬꓰ ꓒꓬꓱꓼ ꓡ ꓐ ꓡ꓿ ꓝꓮꓲ ꓕꓲ ꓟ ꓠꓬ ꓢꓳ ꓦꓲ ꓗꓪ ꓥ ꓔꓬ ꓢꓲ ꓠꓬꓲ ꓟꓬꓱꓽ ꓕꓲ ꓟ ꓔꓯ ꓬꓰ ꓐ ꓡ ꓡꓳ꓿ ꓝꓮꓲ ꓕꓲ ꓟ ꓠꓬ ꓥ ꓓꓴꓽ ꓓꓳ ꓙꓰ ꓢꓲ ꓠꓬꓲ ꓥ ꓟꓬꓱꓽ ꓕꓲ ꓟ ꓔꓯ ꓬꓰ ꓐ ꓡ ꓡꓳ꓿ ꓝꓮꓲ ꓠꓱꓸ ꓐꓯ ꓠꓱꓸ ꓙꓲ ꓥꓳ ꓐꓯ ꓠꓬꓲ ꓥ ꓔꓳꓹ ꓜꓳꓽ ꓡ ꓟ ꓗꓪ ꓥ ꓕꓱ ꓡꓱ ꓟꓬꓱꓽ ꓕꓲ ꓟ ꓔꓯ ꓕꓱ ꓡꓱ ꓮꓽ ꓟꓬꓹ ꓫꓵꓽ ꓟꓽ ꓫꓱꓸ ꓡꓯꓽ ꓘꓳ ꓟ ꓬꓲ ꓔꓳ ꓗꓪ ꓬꓲꓻ ꓒꓬꓱꓼ ꓡ ꓠꓹ ꓟ ꓠꓴ ꓥꓪ ꓔꓯ ꓶꓻ ꓓꓰ ꓟ ꓣꓳ ꓓꓯꓽ ꓢꓲ ꓗꓪ ꓚꓰꓹ ꓞꓹ ꓟ ꓔꓯ ꓕꓱ ꓡꓱ ꓣꓳ ꓡꓳꓸ ꓟ ꓡꓳ꓿ ꓖꓳ ꓡꓱ ꓠꓬꓲ ꓥ ꓓꓽ ꓖ ꓔꓲ ꓣꓳ ꓠꓬ ꓥ ꓥꓪ ꓠꓬ ꓟꓸ ꓟꓲ ꓟꓲ ꓟꓽ ꓢꓳ ꓔ ꓟꓬꓱꓽ ꓕꓱ ꓟ ꓡꓰ ꓢꓲ ꓬꓰ ꓐ ꓡ ꓢꓲ ꓥ ꓥꓪ ꓠꓬ ꓘꓴ ꓞꓳ ꓗꓪ ꓔꓬ ꓢꓲ ꓥ ꓟꓸ ꓢꓴ ꓬꓰ ꓟꓽ ꓐ ꓡ ꓥ ꓓꓳꓽ ꓓꓳ ꓢꓲ ꓠꓬꓲ ꓐꓴ ꓢ ꓶꓼ ꓓꓳ ꓫꓱꓹ ꓓꓳ ꓟꓬꓱꓽ ꓔꓯ ꓚ ꓟꓽ ꓐ ꓡ ꓣꓳ ꓕꓱ ꓡꓱ ꓐꓯ ꓓꓳ ꓟꓽ ꓥ꓿ ꓕꓱ ꓡꓱ ꓓꓳ ꓙꓽ ꓢꓲ ꓟꓲ ꓠꓲꓹ ꓟ ꓣꓳ ꓓꓳ ꓟꓽ ꓥ꓿ ꓮ ꓡꓲꓳ ꓐꓯ ꓠꓬ ꓥ ꓮꓽ ꓢꓳ ꓐꓯ ꓗꓷ ꓟ ꓡꓰ ꓐꓰ ꓥ ꓣꓳ ꓚꓲ ꓛꓬ ꓔꓬ ꓖꓴ ꓦꓲ ꓗꓪ ꓐꓰ ꓥ ꓣꓳ ꓕꓱ ꓟ ꓔꓯ ꓬꓰ ꓒꓬꓱꓼ ꓡ ꓡꓳ ꓣꓳ ꓕꓱ ꓡꓱ ꓐꓯ ꓗꓷꓳ꓿ ꓥ ꓠꓬ ꓘꓴ ꓜꓲ ꓞꓳ ꓗꓪ ꓥ ꓟꓲ ꓣꓳ ꓕꓱ ꓟ ꓔꓯ ꓬꓰ ꓐ ꓡ ꓡꓳ ꓐꓰ ꓣꓳ ꓕꓱ ꓡꓱ ꓐꓯ ꓗꓷꓳ꓿ ꓥ ꓘꓴ ꓜꓲ ꓞꓳ ꓗꓪ ꓠꓬ ꓕꓱ ꓗꓪ ꓟꓸ ꓢꓴ ꓐꓴ ꓟꓸ ꓒ ꓐꓴ ꓟꓬꓱꓽ ꓕꓱ ꓟ ꓔꓯ ꓬꓲꓼ ꓢꓯꓼ ꓕꓴ ꓔꓬ꓿ ꓝꓮꓲ ꓟꓽ ꓞꓲ ꓟꓬꓱꓽ ꓙ ꓟꓬꓱꓽ ꓡꓳꓸ ꓢꓴ ꓐꓴ ꓥ ꓟꓲ ꓥ ꓘꓴ ꓞꓳ ꓕꓱ ꓟ ꓔꓯ ꓘꓴ ꓘꓴ ꓔꓬ ꓢꓲ ꓠꓬꓲ ꓥ ꓟꓬꓱꓽ ꓕꓱ ꓟ ꓔꓯ ꓕꓱ ꓡꓱ ꓬꓰ ꓔꓬ ꓟ ꓥꓳ꓿ ꓝꓮꓲ ꓣꓳ ꓢꓲ ꓤ ꓐꓴ ꓕꓲ ꓣꓳ ꓡꓰ ꓕꓲ ꓣꓳ ꓮꓽ ꓙꓵ ꓢꓴ ꓥ ꓟꓲ ꓥ ꓣꓳ ꓐ ꓡ ꓟ ꓔꓯ ꓛꓳ ꓢꓲ ꓠꓬꓲ ꓥ ꓠꓴ ꓕꓲ ꓑꓶꓸ ꓥ ꓕꓲ ꓑꓶꓸ ꓕꓱ ꓡꓱ ꓕꓲ ꓠꓯꓹ ꓕꓲ ꓪꓽ ꓢꓯꓼ ꓕꓴ ꓢꓲ ꓠꓬꓲ ꓟꓬꓱꓽ ꓕꓱ ꓟ ꓔꓯ ꓕꓱ ꓡꓱ ꓕꓲ ꓡꓰ ꓕꓲ ꓪꓽ ꓕꓱ ꓡꓱ ꓔ ꓬꓰ ꓥ ꓟꓯꓸ ꓙ ꓡꓯꓽ ꓘꓳ ꓢꓲ ꓠꓬꓲ ꓬꓲꓼ ꓢꓯꓼ ꓕꓴ ꓔꓬ ꓟ ꓥ ꓡꓳ ꓐꓯ ꓠꓴ ꓟ ꓔꓯ ꓠꓬꓲ ꓟꓶ ꓘꓶꓽ ꓗꓪ ꓑ ꓙꓽ ꓗꓷ ꓟ ꓡꓰ ꓐꓰ ꓣꓳ ꓕꓲ ꓣꓳ ꓕꓲ ꓣꓳ ꓠꓬ ꓥ ꓕꓲ ꓠꓯꓹ ꓕꓲ ꓪꓽ ꓥ ꓢꓲ ꓔ ꓢꓴ ꓐꓴ ꓟꓬꓱꓽ ꓕꓱ ꓟ ꓔꓯ ꓥ ꓐ ꓡ ꓟꓬ ꓛꓲ ꓢꓯꓼ ꓕꓴ ꓐ ꓡ ꓠꓹ ꓟ ꓥ ꓠꓬ ꓬꓲ ꓪꓸ ꓡꓰ ꓠꓹ ꓟ ꓣꓳ ꓕꓱ ꓡꓱ ꓓꓴꓽ ꓙꓽ ꓢꓲ ꓠꓬꓲ ꓬꓲ ꓜꓲ ꓐꓰ ꓙꓲ-ꓢꓴ ꓐꓰ ꓣꓳ ꓥ ꓟꓬꓱꓽ ꓢꓯꓼ ꓕꓴ ꓪ ꓬꓰ ꓠꓹ ꓟ ꓣꓳ ꓕꓱ ꓡꓱ ꓙ ꓖꓶ ꓪ ꓡꓰ ꓝꓲ ꓓꓴ ꓬꓰ ꓡꓯ ꓐꓯ ꓠꓴ ꓟ ꓕꓱ ꓡꓱ ꓠꓬꓲꓸ ꓠꓬꓲꓸ ꓤ ꓢꓯꓼ ꓖꓶ ꓡꓯꓽ ꓘꓳ ꓟ ꓟꓸ ꓟꓲ ꓕꓱ ꓗꓪ ꓥ ꓪ꓿